ꓞꓳ ꓤ ꓮꓽ ꓙꓵ ꓠꓬ ꓢꓲ ꓒꓽ ꓬꓰ-ꓢꓴ ꓠꓯꓸ ꓗꓪ ꓪꓴ-ꓢ ꓬꓲ ꓠꓱ ꓠꓲꓹ ꓔꓯ ꓐꓲ ꓐꓲ ꓜꓲꓼ ꓜꓲꓼ ꓘꓳ ꓣꓴ ꓐ ꓡ ꓟ ꓥ ꓡꓳ꓿ ꓠꓬꓲ ꓠꓬꓲ ꓢꓲ ꓫꓬ ꓕꓳ ꓥ ꓟ ꓡꓴꓽ ꓘꓹ ꓕꓳ ꓶ 15 ꓕꓴ 1 ꓞꓲ ꓗꓪ ꓐꓰ 10 ꓞꓲ ꓗꓪ ꓠꓬ ꓒꓬꓱꓽ ꓬꓰ ꓟ ꓮ ꓣꓳ ꓐꓰ ꓒꓬꓱꓽ ꓬꓰ ꓟ ꓒꓴ ꓒꓯꓼ ꓟꓸ ꓟꓲ ꓔꓯ ꓑ ꓙꓽ ꓪ ꓟ ꓥ ꓢꓲ ꓢꓲ ꓒꓽ ꓠꓬ ꓒꓬꓱꓽ ꓬꓰ ꓢꓴ ꓔꓯ ꓧꓪꓸ ꓟ ꓡꓰ ꓟꓽ ꓞꓲ ꓬꓲ ꓪꓽ ꓐꓴ ꓔꓯ ꓥ ꓟꓲ ꓬꓲ ꓔꓬ ꓗꓪ ꓡ ꓠꓹ ꓟ ꓙ ꓖꓴ ꓧꓪ ꓟꓳ ꓡꓰ ꓝꓲˍ ꓡꓳ꓿ ꓪꓴ-ꓢ ꓠꓬ ꓬꓲ ꓚꓲ ꓛꓬ ꓡꓰ ꓟꓴꓽ ꓗꓴ ꓟꓽ ꓥ ꓠꓬ ꓮꓸ ꓔꓳꓸ ꓡ ꓡꓰˍ ꓡꓰ ꓐꓰ ꓟꓳꓸ ꓖꓶˍ ꓟ ꓡꓰ ꓟꓽ ꓞꓲ ꓞꓳ ꓤ ꓐꓴ ꓐꓰ ꓪꓽ ꓡꓯꓽ ꓘꓳ ꓕꓽ ꓡꓯꓽ ꓘꓳˍ ꓟ ꓬꓰ-ꓢꓴ ꓗꓪ ꓐꓰˍ ꓟꓲ ꓟꓳꓸ ꓖꓶ ꓔꓬ ꓟ ꓥ ꓡꓳ꓿ ꓶꓼ ꓓꓳ ꓫꓱꓹ ꓓꓳ ꓚ ꓟ ꓬꓲ ꓡꓰ ꓔꓯ ꓥꓳꓽ ꓣꓱꓽ ꓢꓲ ꓟꓸ ꓖꓶˍ ꓟ ꓡꓰ ꓟꓽ ꓞꓲ ꓞꓳ ꓫꓸ ꓐꓴ ꓫꓸ ꓙꓵ ꓔꓬ ꓢꓴ ꓐꓴ ꓐꓰ ꓡꓳ ꓒꓰꓹ ꓔ ꓟ ꓟꓶ ꓢꓴ ꓐꓴ ꓕꓯꓽ ꓢꓲ ꓗꓪ ꓥ ꓟꓲ ꓬꓲ ꓫꓱꓸ ꓤ ꓠꓲꓹ ꓔꓯ ꓟꓸ ꓖꓶ ꓖꓶꓳ꓿ ꓬꓲ ꓠꓬ ꓠꓻ ꓔꓬ ꓒꓬꓽ ꓔꓬ ꓢꓴ ꓐꓴ ꓔꓯ ꓔ ꓡꓰ ꓝꓲ ꓖꓶꓳ꓿ ꓫꓱ ꓢꓴ ꓐꓴ ꓔꓯ ꓥ ꓟꓲ ꓢꓯꓸ ꓬꓲꓼ ꓡ ꓝꓲ ꓖꓶꓳ꓿ ꓦꓰꓼ ꓟꓷꓼ ꓔꓬ ꓢꓴ ꓐꓴ ꓔꓯ ꓥ ꓟꓲ ꓚ ꓓꓴ ꓖꓶ ꓖꓶꓳ꓿ ꓝꓴꓲ ꓓꓴ ꓢꓴ ꓐꓴ ꓔꓯ ꓝꓴꓲ ꓗ ꓖꓶ ꓖꓶꓳ꓿ ꓠꓬ ꓠꓬꓲ ꓠꓬ ꓪꓴ-ꓢ ꓠꓬ ꓞꓳ ꓤ ꓐꓴ ꓔꓯ ꓬꓲ ꓒꓬꓱꓽ ꓔꓯ ꓫꓱꓸ ꓡꓰ ꓠ ꓗꓪ ꓞꓲ ꓚꓰꓼ ꓔ ꓟ ꓥ ꓡꓳ꓿ ꓞꓳ ꓤ ꓮꓽ ꓙꓵ ꓠꓬ ꓪꓴ-ꓢ ꓒꓬꓱꓽ ꓔꓯ ꓫꓱꓸ ꓟ ꓪꓴꓽ ꓠꓬꓲ ꓮꓽ ꓙꓵ ꓠꓬ ꓜꓲꓽˍ ꓟ ꓥ ꓡꓳ꓿ ꓖꓳ ꓡꓱ ꓥ ꓟꓲ ꓠꓲꓹ ꓟ ꓫꓸ ꓓꓴ ꓕꓲ ꓫꓵꓽ ꓠꓬ ꓞꓳ ꓤ ꓕꓲ ꓐꓱ ꓠꓽ ꓪꓴ-ꓢ ꓔꓯ ꓟꓽ ꓙꓰ ꓪꓴ-ꓢ ꓔꓯ ꓐꓰ ꓙ ꓖꓴ ꓥꓳꓽ ꓙꓰˍ ꓡꓳ꓿ ꓟꓲ ꓠꓯ ꓖꓴ ꓜꓴ ꓟꓲ ꓠꓯ ꓐꓳ ꓶ ꓙꓵꓽ ꓪ ꓘꓶꓽ ꓘꓹ ꓟ ꓑꓶꓸ ꓓꓴ ꓪꓴ-ꓢ ꓔꓯ ꓙꓰˍ ꓟ ꓙ ꓖꓴ ꓒꓲꓼ ꓬꓰ ꓗꓷ ꓟ ꓥ ꓡꓳ꓿ ꓙ ꓖꓴ ꓥꓳꓽ ꓡꓰ ꓟ ꓥ ꓡꓳ꓿ ꓖꓳ ꓡꓱ ꓥ ꓟꓲ ꓗꓹ ꓛꓲˍ ꓟ ꓓꓳꓽ ꓜꓲꓽˍ ꓟ ꓓꓳꓽ ꓕꓲ ꓟ ꓙꓳˍ ꓢꓰꓽ ꓡꓳ꓿ ꓕꓱ ꓟ ꓠꓬ ꓪꓴ-ꓢ ꓠꓬ ꓣꓳꓽ ꓐꓴ ꓔꓯ ꓮ ꓕꓯˍ ꓟꓲ ꓟꓽ ꓡꓳ ꓒꓰꓹ ꓐꓯ ꓟ ꓔꓯ ꓠꓬꓲ ꓠꓬꓲ ꓟ ꓢꓲ ꓫꓸ ꓕꓳ ꓶ ꓗꓪ ꓒꓲꓼ ꓬꓰ ꓟ ꓮ ꓣꓳ ꓐꓰ ꓒꓲꓼ ꓬꓰ ꓟ ꓒꓴ ꓒꓯꓼ ꓔꓯ ꓟꓽ ꓟꓳꓻ ꓟꓳꓻ ꓠ ꓞꓲ ꓧꓪꓸ ꓟ ꓡꓰ ꓐꓰ ꓪꓴ-ꓢ ꓠꓬ ꓙ ꓖꓴ ꓒꓲꓼ ꓬꓰ ꓔꓬ ꓟ ꓣꓳꓽ ꓐꓴ ꓔꓯ ꓟꓽ ꓡꓳꓹ ꓬꓰ ꓟ ꓠꓵ ꓠꓲꓹ ꓗꓪ ꓐꓰ ꓠꓲꓹ ꓠꓵ ꓢꓲ ꓟꓳꓻ ꓡꓰ ꓗꓪ ꓛꓲ ꓧꓪ ꓢꓲ ꓠꓬꓲ ꓟꓽ ꓥ ꓟ ꓙ ꓖꓴ ꓗꓪ ꓟꓽ ꓥ ꓟ ꓚꓱꓹ ꓗꓪ ꓫꓴꓽ ꓔꓬ ꓟ ꓗꓪ ꓐꓰ ꓬꓲ ꓔꓬ ꓗꓪ ꓚꓱꓹ ꓬꓲꓼ ꓡ ꓐ ꓡ ꓠꓹ ꓟ ꓮ ꓕꓯˍ ꓟꓲ ꓬꓲꓻ ꓙ ꓔꓳ ꓙ ꓖꓶ ꓔꓬ ꓟ ꓥ ꓡꓳ꓿